ꓧꓪꓸ ꓧꓪ ꓕꓱ ꓕꓲ ꓙꓰ ꓘꓴ ꓢꓳ ꓡꓰ ꓟꓸ ꓖꓶ ꓡ ꓟ ꓢꓳ ꓫꓬ ꓔꓲ ꓛꓲ ꓐꓯˍ ꓟ ꓢꓳ ꓙꓳ ꓢꓯꓸ ꓔꓬ ꓚꓱꓹ ꓠꓯꓸꓼ ꓗꓪ ꓚꓳ ꓢꓲ ꓒꓽ ꓬꓰ-ꓢꓴ ꓡꓰ ꓟꓸ ꓖꓶ ꓡ ꓟ ꓡꓲꓽ ꓒꓲꓼ ꓚꓱꓹ ꓔꓯ ꓟꓳꓸ ꓢ ꓢꓷ ꓣꓳꓽ ꓠ ꓠꓽ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓣꓳꓽ ꓠꓬ ꓢꓲ ꓒꓽ ꓬꓰ-ꓢꓴ ꓠꓬ ꓬꓲ-ꓢꓷ-ꓡꓰ-ꓡ ꓞꓳ ꓒꓬꓱꓼ ꓡ ꓢꓲ ꓠꓬꓲ ꓬꓴ-ꓓ ꓙꓲ ꓠꓲꓹ ꓔꓯ ꓙꓲ ꓬꓴ-ꓓ ꓞꓳ ꓤ ꓕꓲ ꓣꓳˍ ꓡꓰ ꓐꓰ ꓬꓲ ꓠꓬ ꓢꓯꓸ ꓔꓬ ꓟ ꓥ ꓪ꓿ ꓖꓳ ꓟ ꓡꓰ ꓐꓰ ꓕꓲ ꓡꓰ ꓬꓴ-ꓓ ꓕꓲ ꓣꓳˍ ꓡꓰ ꓐꓰ ꓬꓴ-ꓓ ꓡꓲꓽ ꓒꓲꓼ ꓛꓳ ꓚꓱꓹ ꓔꓯ ꓮ ꓕꓯ ꓥ ꓟꓲ ꓪꓴ-ꓢ ꓗꓴꓷꓼ ꓟꓸ ꓟꓲ ꓚ ꓟ ꓠꓯꓸꓼ ꓗꓪ ꓔꓯꓺ ꓢꓲ ꓠꓲ ꓐꓯˍ ꓟ ꓚꓱꓹ ꓔꓯ ꓟꓳꓸ ꓣꓳꓽ ꓡꓳꓸ ꓟꓳꓻ ꓪ ꓓꓽ ꓡꓳ꓿ ꓕꓱ ꓕꓲ ꓫꓵꓽ ꓠꓽ ꓗꓪ ꓠꓬ ꓢꓲ ꓒꓽ ꓬꓰ-ꓢꓴ ꓡꓰ ꓮ ꓣꓳ ꓡꓳꓸ ꓒ ꓚꓱꓹ ꓔꓯ ꓟꓳꓸ ꓔꓯꓺ ꓢꓷ ꓐꓯˍ ꓟ ꓔꓯ ꓣꓳꓽ ꓡꓳꓸ ꓟꓳꓻ ꓪ ꓓꓽ ꓡꓳ꓿ ꓖꓳ ꓟ ꓠꓬ ꓪꓴꓽ ꓓꓰ ꓡꓰˍ ꓟ ꓪꓴ-ꓢ ꓠꓵꓻ ꓠꓲꓹ ꓔꓯ ꓟꓬꓽ ꓠꓬꓲ ꓢꓷꓸ ꓡꓰ ꓠꓹ ꓟ ꓐꓱ ꓶ ꓥ ꓡꓳ꓿ ꓬꓳ-ꓦ ꓕꓶ 10 ꓕꓱ 11 ꓝꓲꓸ ꓗꓪ ꓥꓪ ꓠꓬ ꓙꓲˍ ꓟ ꓮ ꓣꓳ ꓡꓳꓸ ꓒ ꓥ ꓡꓳ꓿ ꓙꓲˍ ꓟ ꓮ ꓣꓳ ꓡꓳꓸ ꓒ ꓠꓬ ꓮ ꓣꓳ ꓐꓱ ꓶ ꓬꓲ ꓢꓯꓼ ꓟꓬ ꓔꓯ ꓖꓶ ꓐ ꓡ ꓡꓳ ꓐꓯˍ ꓟ ꓚꓱꓹ ꓔꓯ ꓟꓳꓸ ꓣꓳꓽ ꓡꓳꓸ ꓟꓳꓻ ꓪ ꓓꓽ ꓡꓳ꓿ ꓣꓳꓽ ꓓꓻ ꓞꓳ ꓫꓵꓽ ꓐꓴ ꓠꓬ ꓮ ꓣꓳ ꓔꓯ ꓡꓳꓸ ꓔ ꓟ ꓟꓬꓱꓽ ꓔꓯ ꓮꓽ ꓟ ꓥ ꓟꓲ ꓕꓲ ꓢꓯꓸ ꓟꓽ ꓥ ꓠꓬ ꓮꓽ ꓟꓬꓹ ꓬꓰ ꓠꓬꓲ ꓢꓴˍ ꓓꓰꓽ ꓥꓴ꓿ ꓕꓲ ꓦꓲ ꓡꓰ ꓕꓲ ꓦꓲ ꓗꓪ ꓚꓲ ꓛꓬ ꓮ ꓣꓳ ꓙꓳˍ ꓟ ꓡꓰ ꓐꓰ ꓕꓲ ꓡꓰ ꓟꓳꓼ ꓙꓳˍ ꓟ ꓮ ꓣꓳ ꓡꓳꓸ ꓔꓶꓸ ꓗꓪ ꓙꓲ ꓢꓲ ꓬꓲ ꓙꓲꓹ ꓖꓶ ꓢꓲ ꓠꓬꓲ ꓮ ꓣꓳ ꓔꓯ ꓡꓳꓸ ꓠꓬꓲ ꓔ ꓡꓳ꓿ ꓖꓳ ꓟ ꓑꓶꓸ ꓓꓴ ꓮ ꓣꓳ ꓡꓳꓸ ꓒ ꓬꓰ ꓠꓬꓲ ꓔ ꓟ ꓟꓬꓱꓽ ꓮ ꓣꓳ ꓡꓳꓸ ꓒ ꓟꓯꓻ ꓠꓬꓲ ꓔ ꓟ ꓶꓻ ꓔꓯ ꓬꓲ ꓪꓽ ꓠꓬ ꓢꓷꓸ ꓔ ꓡꓳ꓿ ꓮ ꓣꓳ ꓐꓴ ꓔꓯ ꓬꓲ ꓤ ꓮꓽ ꓟꓬꓹ ꓙꓳˍ ꓟ ꓔꓶꓸ ꓗꓪ ꓧꓳꓽ ꓙꓰ ꓠ ꓡꓳ꓿ ꓟꓶꓽ ꓡꓰˍ ꓟ ꓒꓲꓼ ꓡꓰˍ ꓟ ꓮ ꓣꓳ ꓔꓯ ꓧꓪ ꓠ ꓡꓳ꓿ ꓮ ꓣꓳ ꓐꓴ ꓢꓯꓼ ꓟꓬ ꓔꓯ ꓒꓬꓹ ꓤ ꓢꓴ ꓗꓪ ꓐꓰ ꓡꓳꓸ ꓖꓶ ꓠ ꓡꓳ꓿ ꓕꓲ ꓧꓪꓹ ꓧꓪꓹ ꓠꓬ ꓚꓲ ꓛꓬ ꓢꓯꓼ ꓟꓬ ꓔꓯ ꓖꓶ ꓢꓷ ꓡꓳꓸ ꓙ ꓑꓳꓽ ꓙ ꓗꓽ ꓕꓸ ꓙ ꓖꓶ ꓠꓹ ꓟ ꓶꓻ ꓓꓽ ꓟ ꓟꓬꓱꓽ ꓓꓽ ꓟ ꓔꓯ ꓟꓯꓻ ꓠ ꓗꓹ ꓡꓳ꓿ ꓬꓲ ꓪꓽ ꓬꓰˍ ꓟ ꓛꓳ ꓚꓱꓹ ꓡꓲꓽ ꓒꓲꓼ ꓔꓯ ꓣꓱꓽ ꓢꓲ ꓢꓲ ꓒꓽ ꓬꓰ-ꓢꓴ ꓠꓬ ꓪꓴ-ꓢ ꓪꓴꓽ ꓓꓰ ꓡꓰˍ ꓟ ꓠꓵꓻ ꓠꓲꓹ ꓚꓱꓹ ꓔꓯ ꓟꓳꓸ ꓟꓬꓽ ꓠꓬꓲ ꓟꓳꓻ ꓠꓹ ꓟ ꓐꓱ ꓶ ꓮ ꓣꓳ ꓡꓳꓸ ꓒ ꓚꓱꓹ ꓔꓯ ꓟꓳꓸ ꓬꓲ ꓠꓬ ꓐꓯ ꓟꓸ ꓖꓶˍ ꓟ ꓥ ꓡꓳ꓿ ꓮ ꓣꓳ ꓡꓳꓸ ꓒ ꓠꓬ ꓢꓯꓼ ꓟꓬ ꓖꓶ ꓗꓷ ꓗꓪ ꓛꓲ ꓠꓲꓹ ꓠꓵˍ ꓡꓳ ꓐꓯˍ ꓟ ꓔꓯ ꓟꓳꓻ ꓠꓹ ꓟ ꓕꓱ ꓡꓱ ꓟꓸ ꓖꓶˍ ꓟ ꓥ ꓪ꓿ ꓠꓬꓲꓽ ꓟ ꓕꓲ ꓟ ꓪꓴ-ꓢ ꓠꓲꓹ ꓡꓶꓽ ꓪꓴ-ꓢ ꓙꓵꓽ ꓗ ꓔꓯ ꓛꓳˍ ꓟ ꓠꓯꓸꓼ ꓗꓪ ꓥꓳꓽ ꓡꓰˍ ꓟ ꓧꓶꓸ ꓡꓰˍ ꓟ ꓪꓴ-ꓢ ꓙꓵꓽ ꓗ ꓔꓯ ꓣꓱꓽ ꓢꓲ ꓠꓬꓲ ꓟꓽ ꓙꓲˍ ꓟ ꓟꓬꓱꓽ ꓔꓯ ꓬꓰ ꓔꓬ ꓟ ꓔꓯ ꓬꓲ ꓠꓬ ꓫꓬꓼ ꓑꓱ ꓖꓶˍ ꓡꓳ꓿ ꓪꓴ-ꓢ ꓙꓵꓽ ꓗ ꓔꓯ ꓛꓳˍ ꓟ ꓕꓯꓽ ꓢꓲ ꓚꓲ ꓛꓬ ꓠꓲꓹ ꓟ ꓠꓬ ꓚꓲ ꓛꓬ ꓠꓲꓹ ꓟ ꓘꓴꓽ ꓗꓪ ꓢꓲꓽ ꓫꓬ ꓠꓹ ꓟ ꓣꓱꓸ ꓚꓲˍ ꓟ ꓚꓱꓽ ꓔꓯ ꓢꓲ ꓒꓽ ꓬꓰ-ꓢꓴ ꓐꓯ ꓟꓸ ꓖꓶˍ ꓟ ꓠꓬ ꓬꓴ-ꓓ ꓡ ꓞꓳ ꓐꓴ ꓠꓬ ꓙꓲ ꓠꓲꓹ ꓛꓳ ꓚꓱꓹ ꓞꓳ ꓙꓳ ꓢꓯꓸ ꓔꓬ ꓚꓱꓹ ꓮꓽ ꓙꓵ ꓠꓬ ꓙꓲ ꓠꓲꓹ ꓙꓵꓽ ꓗ ꓗꓪ ꓐꓰ ꓑꓲꓸ ꓔ ꓟ ꓙꓵꓽ ꓪ ꓟꓽ ꓖꓶˍ ꓟ ꓔꓯ ꓟꓽ ꓬꓰ꓿ ꓙꓲ ꓠꓲꓹ ꓗꓪ ꓐꓰ ꓬꓲꓻ ꓝꓲˍ ꓟ ꓙꓵꓽ ꓪ ꓖꓶ ꓡ ꓟ ꓔꓯ ꓡꓰ ꓬꓰˍ ꓟ ꓕꓱ ꓡꓱ ꓛꓳ ꓚꓱꓹ ꓥ ꓡꓳ꓿ ꓬꓲ ꓪꓽ ꓙꓲ ꓠꓲꓹ ꓔꓯ ꓘꓳꓹ ꓣꓴˍ ꓟ ꓠꓬ ꓚꓲ ꓛꓬ ꓠꓲꓹ ꓟ ꓢꓲꓽ ꓫꓬ ꓠꓹ ꓟ ꓓꓰꓽ ꓢꓲ ꓙꓵꓽ ꓗ ꓔꓯ ꓛꓳˍ ꓟꓽ ꓛꓳˍ ꓟ ꓔꓯ ꓢꓲ ꓠꓲ ꓟꓽ ꓓ ꓬꓴˍ ꓚꓲˍ ꓟ ꓕꓱ ꓡꓱ ꓢꓪꓽ ꓟ ꓥ ꓪ꓿ ꓙꓵꓽ ꓗ ꓔꓯ ꓛꓳˍ ꓟ ꓪꓴꓸ ꓠꓬꓲ ꓠꓲ ꓡꓲꓽ ꓒꓲꓼ ꓚꓱꓹ ꓘꓴꓽ ꓗꓪ ꓟꓽ ꓔꓱꓹˍ ꓟ ꓢꓳ ꓔꓯ ꓫꓱꓸ ꓤˍ ꓟ ꓟꓽ ꓙꓳˍ ꓟ ꓠꓵꓻ ꓠꓲꓹ ꓟꓽ ꓙꓳˍ ꓟ ꓕꓱ ꓡꓱ ꓫꓵꓽ ꓔꓯ ꓡꓳꓸ ꓟꓳꓻ ꓪ ꓓꓽ ꓡꓳ꓿ ꓖꓳ ꓟ ꓑꓶꓸ ꓓꓴ ꓠꓲ ꓢꓲ ꓒꓽ ꓬꓰ-ꓢꓴ ꓡꓰ ꓟꓸ ꓖꓶ ꓡ ꓟ ꓠꓬ ꓙꓲ ꓠꓲꓹ ꓚꓱꓹ ꓠꓯꓸꓼ ꓗꓪ ꓒꓳꓽ ꓡꓶꓸ ꓠꓽ ꓟ ꓬꓲ ꓡꓰ ꓟꓸ ꓖꓶ ꓡ ꓟ ꓙꓳˍ ꓡꓳ꓿ ꓔꓯ ꓥꓳꓽ ꓐꓯ ꓠꓬ ꓟ-ꓕꓲ-ꓕꓷ 5 ꓕꓱ 21 ꓞꓲ ꓗꓪ ꓐꓰ 26 ꓞꓲ ꓗꓪ ꓞꓳ ꓤ ꓕꓽ ꓢꓰꓼ ꓐꓯˍ ꓟ ꓚꓱꓹ ꓔꓯ ꓟꓳꓸ ꓢꓰꓼ ꓢꓴ ꓠꓬ ꓫꓵꓽ ꓘꓶꓽ ꓔꓶꓸ ꓗꓪ ꓫꓵꓽ ꓘꓶꓽˍ ꓟ ꓔꓯ ꓑꓯꓹ ꓟꓶ ꓠ ꓗꓹ ꓡꓳ꓿ ꓕꓱ ꓡꓰ ꓮꓽ ꓠꓱ ꓕꓯ ꓡꓰ ꓛꓳ ꓠꓬꓲ ꓔ ꓟ ꓡꓲꓽ ꓒꓲꓼ ꓔꓯ ꓛꓳˍ ꓟ ꓘꓳꓹ ꓣꓴ ꓠꓬꓲ ꓔ ꓟ ꓥ ꓪ꓿ ꓮ ꓡꓲꓳ ꓐꓯ ꓠꓬ ꓢꓲꓽ ꓫꓬ ꓔꓳ ꓗꓪ ꓥꓪ ꓙꓵꓽ ꓗ ꓠꓬ ꓬꓲꓼ ꓤ ꓠꓬꓲ ꓤ ꓐꓴ ꓔꓯ ꓠꓲꓹ ꓟ ꓦꓶˍ ꓟ ꓠꓲꓹ ꓘꓱꓽ ꓔ ꓟ ꓫꓵꓽ ꓘꓶꓽ ꓔꓶꓸ ꓗꓪ ꓫꓵꓽ ꓘꓶꓽ ꓟꓶ ꓒꓵꓽˍ ꓡꓳ ꓐꓰ ꓕꓱ ꓡꓱ ꓐꓯˍ ꓡꓳ꓿ ꓮꓸ ꓬꓲꓼ ꓠꓬꓲ ꓤ ꓔꓯ ꓠꓲꓹ ꓜꓳ ꓢꓴ ꓠꓲꓹ ꓟ ꓲꓽ ꓢꓴ ꓠꓬ ꓫꓵꓽ ꓘꓶꓽ ꓔꓶꓸ ꓗꓪ ꓫꓵꓽ ꓘꓶꓽ ꓢꓷꓸ ꓝꓴꓲ ꓖꓶˍ ꓟ ꓟꓶ ꓒꓵꓽˍ ꓡꓳ꓿ ꓖꓳ ꓟ ꓡꓰ ꓟꓽ ꓞꓲ ꓮꓸ ꓬꓲꓼ ꓠꓬꓲ ꓤ ꓔꓯ ꓙꓱꓽ ꓠꓲꓹ ꓑꓲ ꓠꓲ ꓬꓰˍ ꓢꓴ ꓠꓬ ꓖꓯ ꓦꓯꓸ ꓠ ꓐꓯˍ ꓟ ꓮꓸ ꓔꓳꓸ ꓮ ꓕꓯꓽ ꓥ ꓟꓲ ꓟꓽ ꓐꓬ ꓡꓰˍ ꓟ ꓔꓶꓸ ꓗꓪ ꓮꓸ ꓔꓳꓸ ꓛꓳ ꓢꓰꓼ ꓠꓹ ꓟ ꓝꓴꓲ ꓖꓶ ꓒꓵꓽˍ ꓡꓳ ꓐꓰ ꓕꓱ ꓡꓱ ꓐꓳ ꓔ ꓡꓳ꓿ ꓢꓳ ꓤ ꓟꓶ ꓔꓯ ꓕꓽ ꓛꓬ ꓐꓰ ꓧꓶꓸ ꓕꓯ ꓕꓲ ꓞꓲꓼ ꓗꓪ ꓕꓱ ꓡꓱ ꓟꓸ ꓔ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓟꓸ ꓔ ꓟ ꓠꓬ ꓛꓲ ꓥꓳꓽ ꓡꓰˍ ꓟ ꓓꓰꓽ ꓟꓽ ꓥ꓿ ꓠꓲꓸ ꓟ ꓗꓪ ꓐꓰ ꓢꓳ ꓦꓲ ꓢꓲ ꓟ ꓔꓯ ꓢꓳ ꓤ ꓟꓶ ꓔꓯ ꓛꓲ ꓥꓳꓽ ꓡꓰˍ ꓟ ꓥ ꓟꓲ ꓝꓴꓲ ꓓꓽ ꓟ ꓥ ꓪ ꓐꓰ ꓕꓱ ꓡꓱ ꓟꓸ ꓖꓶ ꓡ ꓡꓳ꓿ ꓢꓲ ꓒꓽ ꓬꓰ-ꓢꓴ ꓡꓰ ꓟꓸ ꓖꓶ ꓡ ꓟ ꓠꓬ ꓠꓲꓹ ꓟ ꓣꓴ ꓚꓲˍ ꓟ ꓚꓱꓹ ꓔꓯ ꓐꓯ ꓟꓸ ꓖꓶ ꓡ ꓟ ꓥ ꓪ꓿ ꓮ ꓟꓬ ꓙꓱꓹ ꓫꓵꓽ ꓬꓲ ꓥ ꓟꓲ ꓠꓲꓹ ꓟ ꓠꓯꓸꓼ ꓗꓪ ꓚꓳ ꓥꓳꓽ ꓡꓰˍ ꓟ ꓢꓳ ꓔꓯ ꓫꓱꓸ ꓤ ꓟ ꓟꓽ ꓙꓳ꓾ ꓢꓳ ꓔꓯ ꓠꓵ ꓠꓲꓹ ꓟꓽ ꓙꓳ꓾ ꓕꓲ ꓡꓱ ꓫꓵꓽ ꓬꓰˍ ꓠꓬ ꓪꓴ-ꓢ ꓙꓵꓽ ꓗ ꓔꓯ ꓛꓳˍ ꓥ ꓟꓲ ꓮꓽ ꓔꓳ ꓥꓳ ꓐꓰ ꓢꓲ ꓒꓽ ꓬꓰ-ꓢꓴ ꓡꓰ ꓕꓱ ꓡꓱ ꓐꓯ ꓟꓸ ꓖꓶ ꓡ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿